ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓪꓰ ꓡꓰ ꓢꓴ ꓢꓰꓽ ꓔꓯ ꓠ ꓠꓹ ꓢꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲꓸ ꓠꓬꓲ ꓟ ꓢꓲ ꓫꓬ ꓓꓳ ꓶ ꓝꓲ ꓘꓴ ꓞꓲ ꓢꓳ ꓚ ꓟꓲ ꓢꓲ ꓙ ꓟꓳ ꓙ ꓚꓱꓼ ꓐꓰ ꓟꓴ ꓗꓪ ꓡꓰ ꓫꓴ ꓓꓰ ꓣꓳ ꓐꓴ ꓠ ꓠꓹ ꓪ ꓓꓳ ꓥꓳ꓿ ꓔ ꓪꓴꓸ ꓠꓬ ꓢꓲ ꓢꓲ ꓡꓲ ꓬ ꓛꓲ ꓣꓳ ꓗꓪ ꓐꓰ ꓠꓬꓲꓸ ꓠꓬꓲ ꓟ ꓢꓲ ꓫꓬ ꓓꓳ ꓶ ꓝꓲ ꓔꓯ ꓲ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰꓼ ꓪ ꓣꓳ ꓓꓴ ꓬꓲ ꓡꓯ꓿ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓦ ꓢꓰꓼ ꓪ ꓠ ꓔ ꓟ ꓢꓲ ꓫꓬ ꓓꓳ ꓶ ꓝꓲ ꓠꓬ ꓟꓽ ꓘꓳ ꓓꓳ ꓶ 1 ꓕꓱ 14 ꓝꓲ ꓗꓪ ꓐꓰ 20 ꓝꓲ ꓗꓪ ꓛꓲ ꓥ ꓡꓳ꓿ ꓬꓳ-ꓦ ꓔꓯ ꓐꓱ ꓖꓶ ꓗꓸ ꓠꓯ ꓬꓰ-ꓢꓴ ꓠꓬ ꓖ-ꓡꓲ-ꓡꓲ ꓟꓴꓽ ꓗꓪ ꓓꓳ ꓡ ꓢꓲ ꓪꓴ-ꓢ ꓶꓼ ꓓꓳ ꓫꓱꓹ ꓓꓳ ꓚ ꓟꓸ ꓖꓶ ꓢꓲ ꓠꓬꓲ ꓦꓲ ꓠꓬꓲ ꓐꓲ ꓡꓳ꓿ ꓪꓴ-ꓢ ꓗꓪ ꓬꓲ ꓠꓶ ꓡꓳ꓿ ꓠꓴ ꓪꓽ ꓠꓲꓹ ꓟ ꓡꓶꓸ ꓢꓲ ꓶꓼ ꓓꓳ ꓫꓱꓹ ꓓꓳ ꓔꓯ ꓙꓵꓻ ꓐꓯˍ ꓡꓳ꓿ ꓖ-ꓡꓲ-ꓡꓲ ꓬꓲꓻ ꓡꓴ ꓐꓱ ꓘꓶꓽ ꓗꓪ ꓬꓰ-ꓢꓴ ꓫꓱꓽ ꓔꓬ ꓕꓯ ꓢꓲ-ꓟꓴ ꓐꓰ ꓬꓲ ꓠꓬꓲ ꓤ ꓮꓸ ꓓꓵ ꓣꓳ ꓠꓬ ꓥꓪꓸ ꓧꓪ ꓢꓴ ꓥ ꓠꓬꓲ ꓬꓲꓻ ꓡꓴ ꓐꓱ ꓗꓪ ꓥꓪꓸ ꓓꓳꓽ ꓔꓬ ꓟ ꓔꓯ ꓬꓰ-ꓢꓴ ꓟꓳˍ ꓡꓳ꓿ ꓬꓲꓻ ꓡꓰ ꓬꓲ ꓪꓽ ꓔꓯ ꓥꓪ ꓔꓲ ꓛꓳ ꓡꓰ ꓠꓴ ꓪꓽ ꓔꓯ ꓥꓪ ꓡꓰ ꓡ ꓞꓳ ꓧꓪ ꓢꓴ ꓒꓬꓱꓼ ꓡ ꓝꓲˍ ꓥꓳ ꓐꓰ ꓖꓶˍ ꓡꓳ꓿ ꓖꓳ ꓡꓱ ꓠꓬ ꓬꓲ ꓪꓽ ꓞꓼ ꓐꓰ ꓥꓪ ꓑꓱꓺ ꓗꓷ ꓔ ꓬꓰ ꓢꓲ ꓬꓲ ꓔꓯ ꓛꓳ ꓙꓰˍ ꓡꓳ꓿ ꓝꓮꓲ ꓕꓲ ꓐꓹ ꓤ ꓙꓰ ꓗꓷ ꓠꓬ ꓜꓲ-ꓐꓱ-ꓓꓲ ꓬꓲ ꓮ ꓐꓲ ꓬ-ꓗꓴˍ ꓐꓰ ꓬꓲ ꓠꓬꓲ ꓤ ꓬꓳ-ꓦ ꓠꓬ ꓡꓲ ꓗꓪ ꓥꓪ ꓑꓱꓺ ꓑꓱꓺ ꓔꓬ ꓟ ꓔꓯ ꓬꓲ ꓟꓳˍ ꓡꓳ꓿ ꓖꓳ ꓕꓲ ꓐꓹ ꓗꓪ ꓬꓰ-ꓢꓴ ꓡꓰ ꓬꓲ ꓪꓽ ꓔꓯ ꓘꓴ ꓖꓶ ꓠꓬ ꓬꓲ ꓪꓽ ꓠꓽ ꓬꓲ ꓪꓽ ꓐꓹ ꓐ ꓜꓲ-ꓐꓱ-ꓓꓲ ꓔꓯ ꓡꓲ ꓗꓪ ꓪꓽ ꓗꓴ ꓔ ꓢꓴ ꓐꓴˍ ꓐꓰ ꓔꓲ ꓬꓲ ꓞꓲ ꓢꓲ ꓬꓰ-ꓢꓴ ꓔꓯ ꓛꓳ ꓙꓰˍ ꓡꓳ꓿ ꓮ ꓟꓳ ꓵ ꓗꓷ ꓟ ꓠꓬ ꓪꓴ-ꓢ ꓓꓳ ꓫꓵ ꓓꓳ ꓗꓪ ꓐꓰ ꓥ ꓡꓳ꓿ ꓕꓲ ꓕꓲ ꓐꓽ ꓗꓪ ꓠꓬ ꓒꓳꓹ ꓬꓲ ꓟꓲꓽ ꓡꓰ ꓐꓰ ꓟ ꓖꓶ ꓡ ꓟ ꓘꓴ ꓜꓲ ꓞꓳ ꓚ ꓟꓲꓽ ꓔꓯ ꓠ ꓠꓹ ꓘꓳ ꓣꓴ ꓓꓴ ꓬꓲꓼ ꓡꓯ꓿ RVA ꓡꓲ ꓢꓴ ꓢꓰ ꓔꓯ ꓠꓸ ꓡꓳꓸ ꓢꓰ ꓖꓶ ꓔꓬ ꓢꓴ ꓕꓲ ꓟꓴ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓝꓮꓲ ꓕꓲ ꓧꓪ ꓘꓴ ꓜꓲ ꓞꓳ ꓚ ꓟꓲꓽ ꓗꓪ ꓐꓰ ꓢꓲ ꓓꓴ ꓒꓳ-ꓡꓳ ꓓꓴꓽ ꓙ ꓒꓳꓹ ꓡꓰ ꓡ ꓟ ꓚꓱꓹ ꓥ ꓡꓳ꓿ ꓢꓲ ꓓꓴ ꓒꓳ-ꓡꓳ ꓠꓬ ꓓ-ꓪꓵ ꓬꓲ ꓪꓴꓸ ꓕꓯ ꓢꓲ ꓒꓽ ꓬꓰ-ꓢꓴ ꓙꓲ-ꓢꓴ ꓔꓯ ꓟꓽ ꓦ ꓡꓱ ꓢꓴ ꓕꓲ ꓪꓽ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓟꓲ ꓠꓬ ꓢꓳ-ꓡꓳ ꓐꓰ ꓘꓴˍ ꓟ ꓥ ꓡꓳ꓿ ꓢꓳ-ꓡꓳ ꓠꓬ ꓔ-ꓢꓴ ꓡꓳ ꓒꓱ ꓗꓪ ꓔꓬ ꓢꓲ ꓠꓬꓲ ꓐ-ꓙ-ꓟꓲ ꓞꓳ ꓫꓵꓽ ꓕꓲ ꓣꓳ ꓥ ꓡꓳ꓿ ꓬꓲ ꓠꓬ ꓒ-ꓡꓲ-ꓢꓷ ꓕꓲ ꓣꓳ ꓥ ꓢꓲ ꓠꓬꓲ ꓬꓴ-ꓓ ꓙꓵꓻ ꓠꓲꓹ ꓔꓯ ꓘꓳ ꓣꓴ ꓢꓴ ꓕꓲ ꓣꓳ ꓥ ꓡꓳ꓿ ꓢꓳ-ꓡꓳ ꓞꓲ ꓣꓳˍ ꓟ ꓙꓵꓹ ꓕꓯ ꓙꓱ-ꓣꓴ-ꓢ-ꓡꓱ ꓡꓳ ꓒꓱ ꓗꓪ ꓟꓬꓹ ꓛꓲ ꓟꓲ ꓠꓯ ꓢꓷꓸ ꓠꓲꓹ ꓕꓳ ꓶ ꓓꓻˍ ꓟ ꓬꓴ-ꓓ ꓢꓷꓸ ꓠꓲꓹ ꓟꓸ ꓒ ꓓꓽ ꓕꓲ ꓣꓳ ꓥ ꓟ ꓖ-ꓟ-ꓡꓲ-ꓬ ꓟꓲ ꓔ ꓢꓴ ꓠꓯꓸꓼ ꓗꓪ ꓟꓲ ꓠꓯ ꓢꓷꓸ ꓠꓲꓹ ꓕꓳ ꓶ ꓔꓯ ꓢꓳ ꓣꓳ ꓟꓶ ꓗꓷ ꓟ ꓟꓲ ꓥ ꓡꓳ꓿ ꓢꓳ-ꓡꓳ ꓠꓬ ꓬꓴ-ꓓ ꓙꓵꓻ ꓠꓲꓹ ꓔꓯ ꓙꓵꓻ ꓢꓲ ꓠꓬꓲ ꓬꓲ ꓠꓬ ꓬꓴ-ꓓ ꓡꓲ-ꓒꓲ ꓚꓱꓹ ꓔꓯ ꓟꓬꓹ ꓛꓲ ꓛꓳ ꓢꓴ ꓕꓲ ꓣꓳ ꓥ ꓡꓳ꓿ ꓢꓳ-ꓡꓳ ꓠꓬ ꓐꓯ ꓟꓴ ꓫꓬꓹ ꓒ ꓕꓲ ꓣꓳ ꓒꓬꓱꓼ ꓡ ꓠꓹ ꓟ ꓐꓱ ꓶ ꓮꓽ ꓟꓬꓹ ꓛꓲ ꓢꓯꓼ ꓕꓴ ꓥ ꓟꓲ ꓬꓲ ꓠꓬ ꓦꓲ ꓫꓬꓹ ꓒ ꓟꓲꓽ ꓔꓯ ꓬꓰ ꓢꓲ ꓠꓬꓲ ꓞꓳ ꓙꓳ ꓢꓯꓸ ꓔꓬ ꓗꓷ ꓟ ꓟꓲ ꓥ ꓡꓳ꓿ ꓢꓳ-ꓡꓳ ꓬꓲ ꓗꓴ ꓓꓱꓽ ꓗꓪ ꓠꓻ ꓓꓴ ꓒꓬꓽ ꓓꓴ ꓮꓽ ꓟꓬꓹ ꓛꓲ ꓔꓳꓹ ꓜꓳꓽˍ ꓟ ꓪꓴꓸ ꓠꓬꓲ ꓬꓲ ꓠꓬ ꓕꓲ ꓧꓪꓹ ꓧꓪ ꓠꓻ ꓓꓴ ꓒꓬꓽ ꓓꓴ ꓮꓽ ꓟꓬꓹ ꓛꓲ ꓙꓳˍ ꓟ ꓔꓯ ꓡꓳꓸ ꓟꓳꓻ ꓪ ꓓꓽ ꓟ ꓥ ꓡꓳ꓿ ꓖꓳ ꓡꓱ ꓥ ꓟꓲ ꓢꓳ-ꓡꓳ ꓬꓲ ꓗꓴ ꓓꓱꓽ ꓗꓪ ꓠꓻ ꓓꓴ ꓒꓬꓽ ꓓꓴ ꓔꓳꓹ ꓜꓳꓽˍ ꓥ ꓟꓲ ꓪꓴ-ꓢ ꓡꓰ ꓖꓶ ꓔ ꓟ ꓓꓴꓽ ꓙꓽ ꓢꓪꓸ ꓠꓬꓲ ꓓꓴ ꓢꓷꓸ ꓠꓲꓹ ꓠꓬ ꓢꓳ-ꓡꓳ ꓠꓯꓸꓼ ꓗꓪ ꓙꓳˍ ꓟ ꓔꓯ ꓡꓳꓸ ꓟꓳꓻ ꓪ ꓓꓽ ꓟ ꓥ ꓡꓳ꓿ ꓢꓳ-ꓡꓳ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓐꓴ ꓔꓯ ꓢꓰꓼ ꓟ ꓗꓪ ꓮꓽ ꓟꓬꓹ ꓛꓲ ꓐꓽ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓕꓲ ꓣꓳ ꓥ ꓟ ꓢꓲꓽ ꓫꓬ ꓢꓴ ꓢꓲ-ꓔꓲ-ꓩ ꓔꓯ ꓬꓴ-ꓓ ꓞꓳ ꓫꓵꓽ ꓐꓴ ꓡꓰ ꓬꓹ ꓓꓲ ꓡꓰ ꓡꓳ ꓢꓰꓽ ꓟ ꓙꓵꓹ ꓗꓪ ꓢꓳ-ꓡꓳ ꓥ ꓟꓲ ꓒ ꓕꓲ ꓗꓪ ꓔꓬ ꓗꓷ ꓟ ꓟꓲ ꓥ ꓡꓳ꓿ ꓢꓳ-ꓡꓳ ꓠꓬ ꓒ-ꓡꓲ-ꓢꓷ ꓕꓲ ꓣꓳ ꓥ ꓟ ꓪꓴꓸ ꓠꓬꓲ ꓢꓲ ꓒꓽ ꓬꓰ-ꓢꓴ ꓗꓸ ꓠꓯꓸ ꓢꓲ ꓛꓳ ꓢꓴ ꓙꓲ-ꓢꓴ ꓢꓲ ꓤ ꓐꓴ ꓔꓯ ꓢꓰꓼ ꓠꓹ ꓟ ꓐꓱ ꓶ ꓬꓲ ꓠꓲꓹ ꓟ ꓘꓴꓽ ꓗꓪ ꓮ ꓕꓯ ꓥ ꓟꓲ ꓓꓴꓽ ꓙꓽ ꓢꓴ ꓗꓷ ꓟ ꓟꓲ ꓥ ꓡꓳ꓿ ꓙꓲ-ꓢꓴ ꓢꓲ ꓤ ꓐꓴ ꓙꓱ-ꓣꓴ-ꓢ-ꓡꓱ ꓡꓳ ꓒꓱ ꓗꓪ ꓐꓰ ꓠꓱꓸ ꓐꓯ ꓡꓳ ꓒꓱ ꓗꓪ ꓘꓰꓹ ꓙꓰˍ ꓟ ꓚꓲ ꓠꓬꓲꓸ ꓙꓰˍ ꓟ ꓔꓯ ꓬꓲ ꓢꓷꓸ ꓡꓰ ꓗꓷ ꓗꓸ ꓠꓯ ꓢꓳ-ꓡꓳ ꓠꓬ ꓙꓲ-ꓢꓴ ꓢꓲ ꓤ ꓐꓴ ꓔꓯ ꓢꓰꓼ ꓠꓹ ꓟ ꓐꓱ ꓶ ꓬꓲ ꓠꓲꓹ ꓟ ꓗꓪ ꓓꓴꓽ ꓙꓽ ꓞꓰꓹ ꓗꓷꓳ꓿ ꓖꓳ ꓡꓱ ꓥ ꓟ ꓪꓴꓸ ꓠꓬꓲ ꓙꓵꓽ ꓗ ꓟꓸ ꓒ ꓓꓽ ꓔꓯ ꓓ-ꓟ-ꓢꓷ ꓡꓳ ꓒꓱ ꓗꓪ ꓔꓬ ꓟ ꓙꓲ-ꓢꓴ ꓢꓲ ꓤ ꓐꓴ ꓔꓯ ꓢꓰꓼ ꓠꓹ ꓟ ꓐꓱ ꓶ ꓞꓳꓹ ꓠꓹ ꓟ ꓐꓱ ꓶ ꓢꓳ-ꓡꓳ ꓠꓬ ꓙꓵꓽ ꓪ ꓪꓽ ꓓꓰꓽ ꓢꓲ ꓠꓬꓲ ꓔ-ꓟ-ꓢꓷ ꓡꓳ ꓒꓱ ꓗꓪ ꓔꓬ ꓟ ꓙꓲ-ꓢꓴ ꓢꓲ ꓤ ꓐꓴ ꓔꓯ ꓢꓰꓼ ꓠꓹ ꓟ ꓐꓱ ꓶ ꓙꓰ ꓗ ꓟ ꓟꓲꓽ ꓥ ꓡꓳ꓿ ꓔ-ꓟ-ꓢꓷ ꓡꓳ ꓒꓱ ꓠꓬ ꓮ ꓟꓶ ꓟ ꓙꓵꓻ ꓗꓪ ꓢꓲ-ꓣꓲ-ꓬ ꓡꓳ ꓒꓱ ꓓꓽ ꓕꓲ ꓟ ꓟꓲꓽ ꓥ ꓡꓳ꓿ ꓢꓲ ꓒꓽ ꓬꓰ-ꓢꓴ ꓙꓲ-ꓢꓴ ꓠꓬ ꓢꓳ-ꓡꓳ ꓔꓯ ꓔ-ꓟ-ꓢꓷ ꓡꓳ ꓒꓱ ꓗꓪ ꓔꓬ ꓟ ꓙꓲ-ꓢꓴ ꓢꓲ ꓤ ꓐꓴ ꓢꓰꓼ ꓠꓹ ꓟ ꓐꓱ ꓶ ꓙꓰˍ ꓟ ꓚ ꓖꓴ ꓗꓪ ꓢꓳ-ꓡꓳ ꓔꓯ ꓓꓴꓽ ꓙꓽ ꓒꓳꓹ ꓡꓰ ꓡ ꓠꓹ ꓟ ꓐꓱ ꓶ ꓮꓸ ꓟꓴꓽ ꓕꓲ ꓢꓲ ꓗꓪ ꓐꓰ ꓢꓰ ꓡꓲ ꓝꓲ ꓢꓲ ꓠꓬꓲ ꓬꓲ ꓟꓬ ꓢꓶꓽ ꓟꓽ ꓟꓳꓻ ꓠ ꓬꓰ ꓗꓷꓳ꓿ ꓖꓳ ꓡꓱ ꓢꓲ ꓢꓳ-ꓡꓳ ꓠꓬ ꓔ-ꓟ-ꓢꓷ ꓗꓪ ꓛꓲ ꓡꓰˍ ꓕꓯ ꓦ-ꓪꓴ-ꓢ ꓦ ꓡꓰ ꓐꓲ ꓞꓹ ꓟ ꓮ-ꓠ-ꓠꓲ-ꓬ ꓟꓲ ꓔ ꓢꓴ ꓕꓲ ꓣꓳ ꓔꓯ ꓢꓲ ꓒꓽ ꓬꓰ-ꓢꓴ ꓙꓲ-ꓢꓴ ꓡꓰ ꓝꓲ ꓩꓴ ꓢꓲ ꓠꓬꓲ ꓢꓳ-ꓡꓳ ꓪꓴꓸ ꓓꓴ ꓗꓪ ꓚꓰꓹ ꓖꓶ ꓢꓲ ꓠꓬꓲ ꓪꓽ ꓘꓴ ꓖꓶ ꓠꓹ ꓟ ꓐꓱ ꓶ ꓐꓯ ꓟꓸ ꓖꓶˍ ꓟ ꓟꓲꓽ ꓥ ꓡꓳ꓿ ꓮ-ꓠ-ꓠꓲ-ꓬ ꓡꓰ ꓢꓳ-ꓡꓳ ꓔꓯ ꓪꓽ ꓘꓴ ꓖꓶ ꓖꓶ ꓗꓸ ꓠꓯ ꓢꓳ-ꓡꓳ ꓟꓬ ꓢꓶꓽ ꓠꓬ ꓟꓳꓻ ꓡꓰ ꓪ꓿ ꓖꓳ ꓗꓸ ꓠꓯ ꓢꓳ-ꓡꓳ ꓠꓬ ꓪꓴ-ꓢ ꓦ ꓡꓱ ꓡ ꓢꓴ ꓕꓲ ꓪꓽ ꓒꓬꓱꓼ ꓡ ꓢꓲ ꓠꓬꓲ ꓬꓲ ꓠꓬ ꓬꓲ ꓟꓲ ꓠꓬ ꓒꓳ-ꓡꓳ ꓒꓬꓱꓼ ꓡ ꓟ ꓥ ꓡꓳ꓿ ꓮ-ꓠ-ꓠꓲ-ꓬ ꓡꓯꓼ ꓒꓯꓹ ꓗꓪ ꓗꓳ ꓓꓵꓽ ꓔꓲꓹ ꓖꓶ ꓗꓸ ꓠꓯ ꓬꓲ ꓠꓬ ꓢꓲ ꓒꓽ ꓬꓰ-ꓢꓴ ꓙꓲ-ꓢꓴ ꓟꓸ ꓟꓲ ꓔꓯ ꓚ ꓠꓹ ꓟ ꓐꓱ ꓶ ꓬꓲ ꓠꓬ ꓮꓽ ꓟꓬꓹ ꓛꓲ ꓢꓯꓼ ꓕꓴ ꓢꓲ ꓪꓴ-ꓢ ꓐꓯ ꓘꓶꓽ ꓔꓯ ꓚ ꓟꓸ ꓖꓶ ꓗꓷ ꓪ꓿ ꓝꓲ ꓓꓴ ꓒꓳ-ꓡꓳ ꓠꓬ ꓢꓲ ꓒꓽ ꓬꓰ-ꓢꓴ ꓙꓲ-ꓢꓴ ꓔꓯ ꓟꓽ ꓦ ꓡꓱ ꓢꓴ ꓐꓴ ꓔꓬ ꓟ ꓟꓴꓽ ꓟꓽ ꓟꓬꓹ ꓗꓪ ꓙꓰ ꓢꓲ ꓠꓬꓲ ꓪꓴ-ꓢ ꓶꓼ ꓓꓳ ꓫꓱꓹ ꓓꓳ ꓔꓯ ꓚ ꓗꓷ ꓗꓸ ꓟ ꓟꓲꓽ ꓥ ꓡꓳ꓿ ꓗꓸ ꓠꓯ ꓕꓯ ꓝꓲ ꓓꓴ ꓒꓳ-ꓡꓳ ꓔꓯ ꓟꓽ ꓙꓲ ꓢꓴ ꓐꓴ ꓡꓰ ꓙꓵꓻ ꓠꓲꓹ ꓚꓱꓹ ꓑꓶꓸ ꓓꓴ ꓢꓰꓼ ꓗꓸ ꓟ ꓟꓲꓽ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓔꓯ ꓥ ꓟꓲ ꓘꓴ ꓢꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓻ ꓡꓳ ꓘꓳ ꓣꓴ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓕꓱ ꓕꓲ ꓐꓽ ꓗꓪ ꓠꓬ ꓟꓸ ꓒ ꓐꓲ ꓔ ꓥꓪ ꓬꓳ ꓢꓲ ꓡꓲ ꓐꓰ ꓟꓸ ꓖꓶ ꓡ ꓟ ꓢꓲ ꓙꓽ ꓟꓳ ꓙ ꓚꓱ ꓔꓯ ꓠꓻ ꓠꓹ ꓘꓳ ꓣꓴ ꓓꓴ ꓬꓲ ꓡꓯ꓿ RVA ꓡꓲ ꓢꓴ ꓢꓯꓼ ꓠꓽ ꓠꓹ ꓔꓬ ꓢꓴ ꓮꓽ ꓙꓵ ꓢꓴ ꓧꓪ ꓧꓪ꓿ ꓟꓲ ꓠꓯ ꓕꓱ ꓟ ꓗꓪ ꓡ ꓞꓳ ꓕꓲ ꓣꓳ ꓘꓴꓽ ꓠꓯꓸꓼ ꓗꓪ ꓪ ꓙꓲꓽ ꓙꓳˍ ꓟ ꓙꓵꓽ ꓪ ꓬꓲ ꓠꓲꓹ ꓫꓵˍ ꓟ ꓟꓲꓽ ꓔꓯ ꓬꓲ ꓟꓽ ꓐ ꓡ ꓟ ꓕꓱ ꓡꓱ ꓫꓵꓽ ꓔꓯ ꓓꓽ ꓔꓳꓹ ꓓꓴ ꓟꓽ ꓬꓰ ꓞꓳ ꓙꓳ ꓔꓬ ꓟ ꓞꓳ ꓤ ꓐꓰ ꓞꓳ ꓜꓴꓻ ꓐꓴ ꓠꓬ ꓖꓳ ꓞꓳ ꓜꓴꓻ ꓘꓴꓽ ꓠꓯꓸꓼ ꓗꓪ ꓠꓻ ꓒꓬꓽ ꓔꓬ ꓟ ꓥ ꓡꓳ ꓐꓰ ꓐꓯ ꓔ ꓐꓷ꓿ ꓣꓳ ꓠꓯꓸꓼ ꓗꓪ ꓪ ꓙꓲꓽ ꓙꓳˍ ꓟ ꓫꓸ ꓕꓱ ꓠꓲꓹ ꓫꓵˍ ꓟ ꓔꓯ ꓒꓴ ꓒꓴ ꓡꓯꓽ ꓡꓯ ꓕꓱ ꓪ ꓓꓻˍ ꓟ ꓝꓮꓲ ꓣꓳ ꓠꓲꓹ ꓟ ꓠꓯꓸꓼ ꓗꓪ ꓬꓰ ꓠꓲꓹ ꓫꓵˍ ꓟ ꓔꓯ ꓒꓴ ꓒꓴ ꓡꓯꓽ ꓡꓯ ꓬꓰ ꓪ ꓓꓻˍ ꓟ ꓕꓱ ꓡꓱ ꓫꓵꓽ ꓔꓯ ꓙꓳ ꓢꓷ ꓟꓽ ꓓꓰꓽ ꓔꓬ ꓐꓷˍ ꓠꓬ ꓠꓴ ꓞꓲꓼ ꓗꓪ ꓠꓴ ꓜꓶꓻ ꓗꓪ ꓠꓬ ꓕꓲ ꓞꓲꓼ ꓡꓱꓸꓼ ꓠꓲꓹ ꓟ ꓫꓸ ꓓꓴ ꓔꓳꓹ ꓜꓳꓽ ꓡ ꓥꓳ ꓐꓰ ꓐꓯ ꓔꓳ ꓫꓵꓽ ꓥ ꓡꓳ꓿ ꓕꓱ ꓟ ꓠꓬ ꓮꓸ ꓫꓵ ꓪꓴꓸ ꓠꓬꓲ ꓠꓲꓹ ꓟ ꓫꓸ ꓓꓴ ꓔꓳꓹ ꓜꓳꓽ ꓡ ꓡ꓿ ꓠꓴ ꓠꓬ ꓠꓴ ꓠꓲꓹ ꓟ ꓘꓴꓽ ꓗꓪ ꓙꓴ ꓠꓲꓹ ꓐꓲ ꓞꓹ ꓡꓰ ꓢꓲ ꓝꓮꓲ ꓢꓴ ꓡꓰ ꓠꓴ ꓔꓯ ꓜꓲ ꓞꓳꓹ ꓡ ꓗꓸ ꓧꓪ ꓡ ꓟ ꓔꓯ ꓙꓳ ꓢꓷ ꓞꓳ ꓙꓳ ꓢꓯꓸ ꓔꓬ ꓟ ꓠꓬ ꓣꓳ ꓠꓯꓸꓼ ꓗꓪ ꓢꓲ ꓡꓲ ꓟ ꓚꓱꓹ ꓐꓰ ꓠꓲꓹ ꓢ ꓗꓹ ꓛꓲ ꓚꓱꓹˍ ꓟꓲ ꓟꓶꓽ ꓡꓰˍ ꓟ ꓥ ꓡꓳ꓿ ꓠꓬꓲꓸ ꓠꓬꓲ ꓘꓴ ꓜꓲ ꓞꓳ ꓡꓰ ꓟꓳꓸ ꓖꓶ ꓔ ꓟ ꓟꓸ ꓖꓶ ꓔ ꓟ ꓚꓱꓹ ꓘꓴꓽ ꓗꓪ ꓟ ꓕꓲ ꓟ ꓔꓯ ꓥꓪ ꓢꓷꓸ ꓙ ꓟꓳ ꓙ ꓠꓲꓹ ꓫꓵˍ ꓥꓳ꓿ ꓠꓬꓲꓸ ꓠꓬꓲ ꓣꓳ ꓟꓵꓽ ꓗꓪ ꓒꓬꓱꓼ ꓔꓬ ꓟ ꓢꓲꓽ ꓒ ꓔꓯ ꓓꓽ ꓔꓳꓹ ꓔ ꓟ ꓚꓱꓹ ꓕꓲ ꓟ ꓠꓬ ꓚꓵ ꓚꓵ ꓠꓬ ꓢꓲꓽ ꓒ ꓔꓯ ꓓꓽ ꓔꓳꓹ ꓔ ꓟ ꓡꓰ ꓐꓰ ꓟꓽ ꓓ ꓠꓬ ꓗꓴꓷꓼ ꓘꓴꓽ ꓗꓪ ꓔꓬ ꓟ ꓡ ꓞꓳ ꓐꓴ ꓣꓳ ꓚꓲ ꓛꓬ ꓠꓲꓹ ꓡꓶꓽ ꓣꓳ ꓚꓲ ꓛꓬ ꓠꓲꓹ ꓫꓵˍ ꓟ ꓟꓲꓽ ꓔꓯ ꓒꓴ ꓒꓴ ꓡꓯꓽ ꓡꓯ ꓬꓰ ꓐ ꓡ ꓠꓹ ꓟ ꓐꓱ ꓶ ꓓꓽ ꓔꓳꓹ ꓔꓬ ꓟ ꓥ ꓡꓳ꓿ ꓡꓳꓹ ꓬꓰˍ ꓟ ꓜꓶꓻ ꓦꓬꓼ ꓠꓬꓲ ꓗꓪ ꓠꓬꓲꓸ ꓠꓬꓲ ꓟ ꓦꓬꓼ ꓠꓬꓲˍ ꓡꓰ ꓐꓰ ꓑ ꓢꓯꓼ ꓔꓯ ꓑꓳ ꓡ ꓛꓴ ꓐꓰ ꓚꓳꓹ ꓢꓷ ꓠꓬꓲꓸ ꓢꓷ ꓗꓪꓽ ꓫꓵꓽ ꓔꓬ ꓢꓴ ꓢꓲꓽ ꓒ ꓐꓴ ꓝꓮꓲ ꓠꓬꓲꓸ ꓠꓬꓲ ꓕꓲ ꓧꓶꓸ ꓖꓳ ꓟ ꓡꓰ ꓐꓰ ꓝꓮꓲ ꓬꓰ ꓠꓲꓹ ꓫꓵˍ ꓟ ꓥ ꓡꓳ꓿ ꓖꓳ ꓕꓯ ꓡꓳꓹ ꓬꓰˍ ꓟ ꓜꓶꓻ ꓦꓬꓼ ꓠꓬꓲ ꓗꓪ ꓬꓲ ꓪꓽ ꓡꓰ ꓑꓳ ꓡ ꓛꓴ ꓡꓰ ꓠꓬꓲꓸ ꓢꓷ ꓗꓪꓽ ꓫꓵꓽ ꓬꓰˍ ꓕꓯ ꓑ ꓢꓯꓼ ꓐꓴ ꓠꓬ ꓫꓸ ꓙꓵ ꓓꓴ ꓮꓽ ꓟꓬꓹ ꓙꓳ꓿ ꓬꓲ ꓪꓽ ꓠꓬ ꓬꓲ ꓪꓽ ꓚꓲ ꓛꓬ ꓐꓱ ꓶ ꓶꓻ ꓡꓯꓼ ꓮꓽ ꓟꓬꓹ ꓬꓰ ꓢꓷ ꓬꓲ ꓪꓽ ꓠꓯ ꓡꓳ ꓑ ꓓꓽ ꓗꓷ ꓡꓰ ꓖꓴ꓿ ꓖꓳ ꓟ ꓔꓯ ꓢꓷꓸ ꓔ ꓟ ꓪꓴꓸ ꓠꓬꓲ ꓠꓬꓲꓸ ꓠꓬꓲ ꓟ ꓜꓶꓻ ꓦꓬꓼ ꓠꓬꓲ ꓞꓳ ꓡꓱ ꓐꓴ ꓠꓬ ꓢꓷꓸ ꓠꓲꓹ ꓢꓷꓸ ꓔ ꓢꓴ ꓓꓰꓽ ꓟꓬꓽ ꓠꓬꓲ ꓥ ꓟ ꓪꓴꓸ ꓠꓬꓲ ꓣꓳ ꓚꓲ ꓛꓬ ꓮ ꓡꓲ ꓬꓰ ꓠꓹ ꓟ ꓔꓯ ꓬꓲ ꓪꓽ ꓡꓰ ꓓꓵꓽ ꓙꓽ ꓞꓰꓹ ꓢꓷ ꓠꓬꓲꓸ ꓠꓬꓲ ꓓꓽ ꓔꓳꓹ ꓔꓬ ꓟ ꓥ ꓡꓳ꓿ ꓖꓳ ꓟ ꓠꓬ ꓬꓲ ꓪꓽ ꓬꓰˍ ꓟ ꓟꓲꓽ ꓔꓯ ꓣꓳ ꓡꓰ ꓝꓴꓲ ꓖꓶ ꓠꓹ ꓟ ꓐꓯ ꓠꓬꓲꓸ ꓓꓴ ꓟꓽ ꓥ꓿ ꓬꓲ ꓪꓽ ꓬꓰˍ ꓟ ꓠꓬ ꓔꓱꓹˍ ꓟ ꓗꓪ ꓬꓰˍ ꓟ ꓪꓴꓸ ꓠꓬꓲ ꓣꓳ ꓠꓬ ꓗꓸ ꓠꓯꓸ ꓢꓲ ꓗꓪ ꓐꓰ ꓐ ꓡ ꓟ ꓚꓱꓹ ꓗꓪ ꓬꓲꓼ ꓙ ꓔꓳ ꓙ ꓠ ꓗꓹ ꓡꓳ꓿ ꓠꓬꓲꓸ ꓠꓬꓲ ꓘꓳ ꓙꓲ ꓞꓳ ꓗꓪ ꓡꓰ ꓟꓳꓸ ꓖꓶ ꓔ ꓟ ꓠꓬ ꓟꓲ ꓠꓯ ꓡ ꓞꓳ ꓐꓴ ꓞꓳ ꓙꓳ ꓢꓯꓸ ꓔꓬ ꓕꓯ ꓞꓲꓼ ꓟꓽ ꓐꓬ ꓡꓰ ꓠꓹ ꓟ ꓟꓽ ꓞꓳꓸ ꓡꓰ ꓠꓹ ꓟ ꓝꓮꓲ ꓐꓲ ꓞꓹ ꓟ ꓙꓵꓽ ꓪ ꓪ ꓔꓬ ꓢꓴ ꓡ ꓞꓳ ꓒꓬꓱꓼ ꓡ ꓠꓹ ꓟ ꓐꓱ ꓶ ꓙꓵꓽ ꓪ ꓙꓳˍ ꓥ ꓐꓰ ꓘꓳ ꓙꓲ ꓞꓳ ꓡꓰ ꓟꓸ ꓔ ꓥꓳ꓿ ꓝꓮꓲ ꓣꓳ ꓕꓲ ꓣꓳ ꓔꓴꓯꓼ ꓓꓰꓽ ꓟꓽ ꓥ꓿ ꓠꓲꓸ ꓐꓯꓼ ꓡ ꓞꓳ ꓐꓴ ꓮꓽ ꓙꓵ ꓢꓴ ꓐꓱ ꓶ ꓙꓲ ꓖꓴ ꓙꓳˍ ꓟ ꓟꓲꓽ ꓔꓯ ꓬꓰ ꓠꓹ ꓟ ꓠꓬ ꓮꓽ ꓢꓳ ꓐꓯˍ ꓟ ꓟꓲ ꓠꓯ ꓡ ꓞꓳ ꓡꓰ ꓪ ꓙꓲꓽ ꓙꓳˍ ꓟ ꓧꓪꓽ ꓐꓳ ꓫꓵꓼ ꓥꓳ ꓠꓲꓹ ꓐꓯ ꓕꓯ ꓦꓬꓴ-ꓟꓯ-ꓣꓯꓼ ꓕꓲ ꓟ ꓠꓬ ꓟꓽ ꓓ ꓜꓲ ꓘꓴ ꓓꓽ ꓟ ꓥ ꓡꓳ꓿ ꓬꓲ ꓚꓰ ꓥ ꓡꓳ꓿ ꓕꓱ ꓟꓬ ꓗꓪ ꓛꓲ ꓬꓳꓸ ꓚꓲˍ ꓟ ꓬꓲ ꓚꓰ ꓓꓽ ꓕꓲ ꓟ ꓣꓳ ꓠꓯꓸꓼ ꓗꓪ ꓟꓽ ꓙꓳ ꓡꓰ ꓐꓷˍ ꓠꓬ ꓣꓳ ꓠꓬ ꓠꓻ ꓫꓵꓽ ꓓꓽ ꓕꓲ ꓟ ꓔꓳꓹ ꓜꓳꓽ ꓔꓬ ꓢꓴ ꓡ ꓞꓳ ꓕꓲ ꓣꓳˍ ꓡꓰ ꓐꓰ ꓮꓽ ꓤ ꓮꓽ ꓤ ꓡꓰ ꓐꓰ ꓞꓳꓸ ꓡꓰ ꓥꓳ ꓟꓶꓽ ꓡꓰ ꓥꓳ꓿ ꓖꓳ ꓟ ꓪꓴꓸ ꓠꓬꓲ ꓣꓳ ꓠꓯꓸꓼ ꓗꓪ ꓪ ꓙꓲꓽ ꓙꓳˍ ꓟ ꓚꓱꓹ ꓥ ꓔ ꓑꓳꓸ ꓔꓯ ꓪ ꓠ ꓗꓪ ꓛꓲ ꓢꓯꓼ ꓕꓵꓼ ꓠꓹ ꓟ ꓠꓬ ꓣꓳ ꓞꓳ ꓙꓳ ꓢꓯꓸ ꓔꓬ ꓢꓴ ꓮꓽ ꓙꓵ ꓢꓴ ꓠꓯꓸꓼ ꓗꓪ ꓶꓼ ꓙꓳˍ ꓡꓳ꓿ ꓙꓵꓽ ꓪ ꓙꓳˍ ꓡꓳ꓿ ꓣꓳ ꓟꓲꓽ ꓥꓳ꓿ ꓖꓳ ꓟ ꓡꓰ ꓐꓰ ꓣꓳ ꓟꓲ ꓠꓯ ꓡ ꓞꓳ ꓪ ꓙꓲꓽ ꓙꓳˍ ꓟ ꓚꓱꓹ ꓥ ꓔ ꓑꓳꓸ ꓔꓯ ꓬꓲ ꓚꓱꓹ ꓕꓶꓻ ꓡꓰ ꓠꓹ ꓟ ꓠꓬ ꓟꓽ ꓓ ꓠꓬ ꓗꓴꓷꓼ ꓕꓲ ꓟ ꓗꓪ ꓙꓲꓽ ꓔꓬ ꓟ ꓢꓲꓽ ꓒ ꓝꓮꓲ ꓖꓳ ꓗꓴꓷꓼ ꓗꓪ ꓬꓰ ꓔꓬ ꓟ ꓶꓻ ꓡꓯꓼ ꓚꓱꓹˍ ꓐꓰ ꓟꓲ ꓠꓯ ꓡ ꓞꓳ ꓞꓳ ꓙꓳ ꓚꓱꓹ ꓥ ꓔ ꓑꓳꓸ ꓠꓬ ꓕꓲ ꓠꓲꓹ ꓕꓲ ꓪꓽ ꓕꓲ ꓓꓶꓽ ꓫꓱꓽ ꓔꓬ ꓟ ꓥ ꓡꓳ꓿ ꓠꓬꓲꓸ ꓠꓬꓲ ꓓꓽ ꓔꓳꓹ ꓔꓬ ꓟ ꓠꓬ ꓢꓲꓽ ꓒ ꓟꓽ ꓙꓲˍ ꓟ ꓪꓴꓸ ꓠꓬꓲ ꓢꓲꓽ ꓒ ꓔꓯ ꓓꓽ ꓔꓳꓹ ꓔꓬ ꓫꓵꓽ ꓟꓽ ꓥ꓿ ꓡ ꓞꓳ ꓐꓴ ꓪ ꓙꓲꓽ ꓙꓳˍ ꓟ ꓙꓵꓽ ꓪ ꓔꓯ ꓪ ꓠꓹ ꓟ ꓐꓱ ꓶ ꓝꓮꓲ ꓡ ꓞꓳ ꓠꓲꓹ ꓡꓶꓽ ꓡꓰ ꓢꓲ ꓔ ꓟ ꓢꓲꓽ ꓒ ꓔꓯ ꓙꓵꓽ ꓪ ꓖꓶ ꓠꓹ ꓟ ꓐꓱ ꓶ ꓓꓽ ꓔꓳꓹ ꓔꓬ ꓟ ꓥ ꓡꓳ꓿ ꓕꓱ ꓡꓰ ꓓꓽ ꓔꓳꓹ ꓔꓬ ꓕꓯ ꓬꓲ ꓪꓽ ꓠꓲꓹ ꓡꓶꓽ ꓡꓰ ꓢꓲ ꓔ ꓟ ꓢꓲꓽ ꓒ ꓔꓯ ꓡꓯꓼ ꓙꓱ ꓗꓷ ꓐꓷˍ ꓠꓬ ꓬꓲ ꓪꓽ ꓐꓯ ꓠꓲꓹ ꓫꓵˍ ꓟ ꓬꓲ ꓪꓽ ꓬꓰ ꓠꓲꓹ ꓫꓵˍ ꓟ ꓬꓲ ꓪꓽ ꓪ ꓓꓻˍ ꓟ ꓚꓱꓹ ꓥ ꓔ ꓑꓳꓸ ꓔꓯ ꓖꓪꓽ ꓙꓱ ꓠꓹ ꓟ ꓐꓱ ꓶ ꓬꓲ ꓪꓽ ꓢꓲ ꓔ ꓟ ꓔꓯ ꓡꓯꓼ ꓙꓱ ꓠꓹ ꓟ ꓟꓲ ꓠꓯ ꓡ ꓞꓳ ꓪ ꓙꓲꓽ ꓙꓳˍ ꓟ ꓦꓬꓴ-ꓟꓯ ꓣꓯꓼ ꓐꓯˍ ꓟ ꓠꓬ ꓡ ꓞꓳ ꓕꓲ ꓣꓳ ꓞꓳ ꓙꓳ ꓢꓯꓸ ꓔꓬ ꓠꓹ ꓟ ꓐꓱ ꓶ ꓟꓽ ꓓ ꓣꓴ ꓚꓲˍ ꓟ ꓙꓵꓽ ꓪ ꓕꓲ ꓟ ꓥ ꓡꓳ꓿ ꓖꓳ ꓟ ꓪꓴꓸ ꓠꓬꓲ ꓠꓬꓲꓸ ꓠꓬꓲ ꓣꓳ ꓠꓯꓸꓼ ꓗꓪ ꓪ ꓙꓲꓽ ꓙꓳˍ ꓟ ꓙꓵꓽ ꓪ ꓟꓽ ꓞꓳꓸ ꓡꓰ ꓠꓹ ꓟ ꓐꓱ ꓶ ꓣꓳ ꓔꓯ ꓠꓬꓲꓸ ꓢꓲ ꓙꓵꓽ ꓡ ꓢꓴ ꓑꓳ ꓡ ꓛꓴꓸ ꓔꓯꓹ ꓢꓲ ꓙꓳ ꓡ ꓢꓴ ꓥ ꓔ ꓑꓳꓸ ꓔꓯ ꓓꓽ ꓔꓳ ꓔꓬ ꓟ ꓥ ꓡꓳ꓿ ꓮꓽ ꓢꓳ ꓐꓯ ꓪ ꓡꓰ ꓠꓬꓲꓸ ꓠꓬꓲ ꓣꓳ ꓓꓰꓽ ꓔꓬ ꓟ ꓙꓵꓽ ꓪ ꓕꓲ ꓟ ꓓꓰꓽ ꓔꓬ ꓓꓴ ꓟ ꓠꓬ ꓑ ꓔꓲ ꓕꓲ ꓟ ꓔꓯ ꓓꓰꓽ ꓔꓬ ꓫꓵꓽ ꓟ ꓥ꓿ ꓮꓸ ꓫꓵ ꓪꓴꓸ ꓠꓬꓲ ꓥ ꓡ ꓣꓳ ꓠꓯꓸꓼ ꓗꓪ ꓣꓱꓽ ꓬꓯꓼˍ ꓟ ꓙꓵꓽ ꓪ ꓣꓳ ꓪ ꓓꓻˍ ꓟ ꓙꓵꓽ ꓪ ꓠꓬ ꓑ ꓔꓲ ꓖꓳ ꓟ ꓡꓰ ꓖꓶ ꓟꓽ ꓐ ꓡ꓿ ꓖꓳ ꓟ ꓡꓰ ꓐꓰ ꓗꓴꓷꓼ ꓢꓲꓽ ꓒ ꓐꓴ ꓥ ꓟꓲ ꓖꓶ ꓟꓽ ꓐ ꓡ꓿ ꓖꓳ ꓡꓱ ꓥ ꓟꓲ ꓗꓴꓷꓼ ꓖꓳ ꓟ ꓗꓪ ꓔꓬ ꓢꓴ ꓥ ꓔ ꓑꓳꓸ ꓮꓽ ꓙꓵ ꓕꓲ ꓠꓲꓹ ꓕꓲ ꓪꓺꓼ ꓪꓽ ꓡꓯꓽ ꓘꓳ ꓢꓷ ꓕꓲ ꓣꓳ ꓐꓰ ꓕꓲ ꓣꓳ ꓠꓲꓹ ꓠꓵ ꓙꓽ ꓗꓳ ꓡꓯꓽ ꓘꓳ ꓢꓷ ꓚꓲ ꓛꓬ ꓙꓳˍ ꓟ ꓚꓲ ꓛꓬ ꓬꓰ ꓐ ꓡ ꓟ ꓚꓱꓹ ꓥ ꓔ ꓑꓳꓸ ꓗꓪ ꓐꓰ ꓚꓲ ꓛꓬ ꓜꓶꓻ ꓚꓲ ꓛꓬ ꓕꓲ ꓦꓲ ꓢꓴ ꓐꓰ ꓚꓲ ꓛꓬ ꓜꓴꓻ ꓐꓴ ꓧꓪꓸ ꓡꓰ ꓠꓹ ꓟ ꓠꓬ ꓣꓳ ꓠꓯꓸꓼ ꓗꓪ ꓪ ꓙꓲꓽ ꓙꓳˍ ꓟ ꓦꓬꓴ-ꓟꓯ ꓣꓯꓼ ꓥ ꓡꓳ꓿ ꓖꓳ ꓟ ꓪꓴꓸ ꓠꓬꓲ ꓬꓲꓼ ꓤ ꓠꓬꓲ ꓤ ꓐꓴ ꓠꓬꓲꓸ ꓠꓬꓲ ꓣꓳ ꓐꓴ ꓞꓳ ꓙꓳ ꓢꓯꓸ ꓔꓬ ꓟ ꓜꓶꓻ ꓦꓬꓼ ꓠꓬꓲ ꓗꓪ ꓣꓳ ꓠꓯꓸꓼ ꓗꓪ ꓪ ꓙꓲꓽ ꓙꓳˍ ꓟ ꓚꓱꓹ ꓥ ꓔ ꓑꓳꓸ ꓔꓯ ꓪ ꓠꓹ ꓟ ꓢꓯꓼ ꓕꓵꓼ ꓓꓴ ꓠꓬ ꓣꓳ ꓮꓽ ꓙꓵ ꓢꓴ ꓠꓯꓸꓼ ꓗꓪ ꓬꓲꓻ ꓙꓲꓽ ꓙꓳˍ ꓟ ꓟꓲꓽ ꓥ ꓡꓳ꓿ ꓠꓴ ꓠꓯꓸꓼ ꓗꓪ ꓬꓰ ꓐ ꓡ ꓟ ꓚꓱꓹ ꓥ ꓔ ꓑꓳꓸ ꓗꓪ ꓐꓰ ꓔꓱꓹˍ ꓟ ꓪ ꓙꓲꓽ ꓙꓳˍ ꓟ ꓚꓱꓹ ꓥ ꓔ ꓑꓳꓸ ꓔꓯ ꓧꓪ ꓪ ꓠ ꓪ ꓡ ꓠ ꓧꓪ ꓓꓻ ꓡꓰ ꓠ ꓣꓳ ꓐꓴ ꓢꓯꓼ ꓕꓵꓼ ꓓꓴ ꓬꓰ ꓡꓯ꓿ ꓬꓰ ꓟꓽ ꓐ ꓡ ꓢꓴ ꓥ ꓟꓲ ꓣꓳ ꓬꓲꓻ ꓙꓲꓽ ꓙꓳˍ ꓟ ꓬꓰ ꓐ ꓡ ꓟ ꓚꓱꓹ ꓗꓪ ꓐꓰ ꓬꓲꓻ ꓙꓽ ꓔꓳꓹ ꓙ ꓢꓷ ꓟꓬꓽ ꓠꓬꓲ ꓗꓸ ꓛꓲˍ ꓟ ꓞꓳ ꓙꓳ ꓢꓯꓸ ꓔꓬ ꓜꓶꓻ ꓔꓯ ꓣꓳ ꓪ ꓠ ꓢꓯꓼ ꓕꓵꓼ ꓓꓴ ꓬꓰ ꓡꓯ ꓐꓰ ꓬꓲꓼ ꓤ ꓠꓬꓲ ꓤ ꓐꓴ ꓮꓽ ꓙꓵ ꓢꓴ ꓔꓯ ꓢꓶ ꓙ ꓟꓳ ꓙ ꓠꓲꓹ ꓫꓵˍ ꓥꓳ꓿ ꓮꓽ ꓙꓵ ꓢꓴ ꓧꓪ ꓧꓪ ꓔꓬ꓿ ꓕꓱ ꓕꓲ ꓑ ꓗꓪ ꓠꓬ ꓮ ꓣꓲ ꓡꓲ ꓢꓴ ꓢꓯꓼ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴ ꓗꓪ ꓡꓲ ꓫꓵ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓴ ꓢꓯꓼ ꓪꓽ ꓣꓳ ꓓꓴ ꓬꓲ ꓡꓯ ꓮꓽ ꓙꓵ ꓢꓴ ꓧꓪ ꓧꓪ꓿ ꓫꓵꓻ ꓔꓯ ꓠꓲꓹ ꓠꓵˍ ꓐꓰ ꓡꓲ-ꓢꓴ ꓖꓪꓽ ꓫꓵꓽ ꓠꓴ ꓖꓪꓽ ꓡꓰ꓿ ꓠꓴ ꓡꓲ-ꓢꓴ ꓫꓵꓻ ꓔꓯ ꓠꓲꓹ ꓠꓵˍ ꓐꓰ ꓙꓱꓽ ꓘꓴꓽ ꓬꓰ ꓒꓲ ꓡꓰ ꓠꓴ ꓞꓹ ꓓꓳ꓿ ꓠꓴ ꓡꓲ-ꓢꓴ ꓫꓵꓻ ꓔꓯ ꓠꓲꓹ ꓠꓵˍ ꓐꓰ ꓟꓲ ꓠꓯ ꓢꓲ ꓠꓲ ꓔꓯ ꓢꓯꓼ ꓕꓵꓼ